ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓲ ꓔꓯ ꓧꓪ ꓧꓪ꓿ ꓠꓬꓲꓸ ꓠꓬꓲ ꓗꓪ ꓣꓳ ꓢꓯꓼ ꓪꓽ ꓣꓳ ꓠꓹ ꓟ ꓢꓲꓽ ꓫꓸ ꓕꓳ ꓶ ꓞꓲ ꓠꓬ ꓬꓳ-ꓦ ꯊꓳ ꓶ 3 ꓕꓱ 31 ꓞꓲ ꓗꓪ ꓐꓰ 36 ꓞꓲ ꓗꓪ ꓛꓲ ꓥ ꓡꓳ꓿ ꓟꓳꓻ ꓗꓪ ꓗꓪ ꓐꓰ ꓡ ꓢꓴ ꓠꓽ ꓮꓽ ꓙꓵ ꓕꓯꓽ ꓢꓲ ꓗꓪ ꓟ ꓥꓳ꓿ ꓖꓳ ꓡꓱ ꓢꓲ ꓬꓲ ꓟꓳꓻ ꓠꓬꓲˍ ꓟ ꓐꓰ ꓐꓹ ꓜꓽ ꓠꓬꓲˍ ꓟ ꓔꓯ ꓬꓲ ꓢꓷꓸ ꓙ ꓟꓳ ꓙˍ ꓟꓲ ꓬꓲ ꓪꓽ ꓟꓽ ꓘꓳ ꓣꓳ꓿ ꓬꓲ ꓢꓷꓸ ꓙ ꓟꓳ ꓙˍ ꓟ ꓔꓯ ꓘꓳ ꓣꓳ ꓢꓴ ꓠꓬ ꓪꓴ-ꓢ ꓠꓽ ꓔꓱꓹ ꓚꓵˍ ꓟ ꓥ ꓟ ꓬꓲ ꓗꓸ ꓚꓵ ꓔꓳꓹ ꓠꓷꓼˍ ꓟ ꓥ ꓡꓳ꓿ ꓪꓴ-ꓢ ꓡꓰ ꓝꓲ ꓩꓴ ꓔ ꓢꓴ ꓖꓳ ꓕꓲ ꓣꓳ ꓔꓯ ꓠꓬ ꓜꓳꓻ ꓖꓴ ꓟꓽ ꓓ ꓓ ꓢꓲꓽ ꓫꓬ ꓟ ꓦ ꓖꓶ ꓔ ꓠꓬꓲ ꓬꓲ ꓠꓽ ꓪꓴ-ꓢ ꓐꓯ ꓘꓶ ꓫ ꓕꓱˍ ꓡꓳ꓿ ꓠꓬꓲꓸ ꓠꓬꓲ ꓟ ꓢꓲꓽ ꓫꓸ ꓕꓳ ꓶ ꓠꓬ ꓢꓲ ꓒꓽ ꓔꓯ ꓞꓳ ꓢꓴ ꓕꓲ ꓣꓳ ꓬꓲ ꓙꓵꓻ ꓠꓲꓹ ꓐꓰ ꓬꓲ ꓬꓲ ꓠꓯꓹ ꓟ ꓟꓬꓱꓽ ꓔꓯ ꓖꓳ ꓟ ꓖꓶ ꓔ ꓡꓳ꓿ ꓢꓲ ꓒꓽ ꓬꓰ-ꓢꓴ ꓠꓬ ꓐꓹ ꓐ ꓪꓴ-ꓢ ꓡꓰ ꓕꓵꓼ ꓪꓽ ꓖꓶ ꓔ ꓟ ꓡꓰ ꓐꓰ ꓫ ꓕꓱ ꓢꓲ ꓪꓴ-ꓢ ꓕꓵꓼ ꓪꓽ ꓡꓰ ꓐꓰ ꓟꓬꓱꓽ ꓬꓰ ꓗꓷ ꓟ ꓑꓶꓸ ꓓꓴ ꓢꓲꓽ ꓫꓸ ꓕꓳ ꓶ ꓞꓲ ꓕꓱ ꓟ ꓠꓬ ꓢꓲ ꓒꓽ ꓬꓰ-ꓢꓴ ꓬꓲ ꓡꓰ ꓟꓸ ꓖꓶ ꓗꓷ ꓟ ꓬꓲ ꓡꓰ ꓬꓰ ꓗꓷ ꓟ ꓟꓬꓱꓽ ꓣꓳ ꓚꓬꓴˍ ꓟ ꓙꓳ ꓔꓯ ꓖꓳ ꓟ ꓖꓶ ꓔ ꓟ ꓥ ꓡꓳ꓿ ꓬꓲ ꓠꓬ ꓬꓲ ꓐꓹ ꓐ ꓜꓲꓽ ꓓꓰˍ ꓟ ꓔꓯ ꓟꓲ ꓠꓯ ꓞꓳ ꓤ ꓐꓴ ꓔꓯ ꓫꓬꓻ ꓫꓬ ꓡꓰ ꓟꓸ ꓖꓶ ꓠꓹ ꓟ ꓐꓰ ꓣꓳ ꓐꓴ ꓝꓴꓲ ꓜꓴ ꓑ ꓬꓰˍ ꓟ ꓗꓪ ꓐꓰ ꓚꓬꓴ ꓟꓶ ꓠꓹ ꓟ ꓐꓱ ꓶ ꓟꓲ ꓠꓯ ꓕꓱ ꓟ ꓗꓪ ꓝꓲ ꓩ ꓟ ꓟꓶ ꓗꓳ꓿ ꓪꓴ-ꓢ ꓔꓯ ꓙꓵꓻˍ ꓟ ꓠꓬ ꓙꓵꓻ ꓠꓲꓹ ꓐꓱ ꓶˍ ꓡꓰ ꓟꓽ ꓥ꓿ ꓖꓳ ꓡꓱ ꓥ ꓟꓲ ꓙꓵꓻ ꓠꓲꓹ ꓕꓱ ꓟ ꓠꓬ ꓢꓲ ꓒꓽ ꓡꓰ ꓟꓸ ꓖꓶ ꓡ ꓟ ꓔꓯ ꓟꓳꓸ ꓖꓶ ꓢꓲ ꓬꓲ ꓐꓯ ꓘꓶ ꓮꓽ ꓙꓵ ꓔꓯ ꓡꓯꓼ ꓕꓲ ꓬꓰ ꓠꓹ ꓟ ꓙꓱꓽ ꓔꓯ ꓐꓯ ꓟꓸ ꓖꓶ ꓔꓬ ꓟ ꓥ ꓡꓳ꓿ ꓙꓵꓻ ꓢꓴ ꓠꓬ ꓕꓲ ꓞꓲꓼ ꓕꓲ ꓑ ꓢꓯꓼ ꓟꓬ ꓣꓱꓽ ꓛꓰ ꓡꓯꓼ ꓫꓴ ꓔꓯ ꓟꓶ ꓠꓹ ꓟ ꓥ ꓢꓲ ꓖꓳ ꓟ ꓑꓶꓸ ꓓꓴ ꓜꓳꓻ ꓛꓴꓽ ꓓꓴ ꓟꓽ ꓜꓳ ꓐꓰ ꓣꓳ ꓐꓴ ꓔꓯ ꓚ ꓟꓳ ꓘꓶꓽ ꓖꓶ ꓔꓬ ꓟ ꓥ ꓡꓳ꓿